ꓪꓴ-ꓢ ꓐꓯ ꓘꓶ ꓔꓯ ꓔꓱꓹ ꓕ ꓠꓵ ꓠꓹ ꓟ ꓐꓱ ꓠꓲꓹ ꓟ ꓔꓯ ꓢꓲ ꓡꓲ ꓮꓲ ꓐꓲ ꓔꓬ ꓡꓰ꓿ ꓢꓲ ꓡꓲ ꓮꓲ ꓐꓲ ꓔꓬ ꓢꓲ ꓪꓴ-ꓢ ꓐꓯ ꓘꓶ ꓔꓯ ꓔꓱꓹ ꓕ ꓠꓵ ꓡꓰ꓿ ꓬꓰ-ꓢꓴ ꓠꓬ ꓦꓲ ꓘꓴꓽ ꓑꓮꓲ ꓟꓽ ꓬꓰ ꓢꓶ ꓧꓶꓸ ꓕꓯ ꓞꓳ ꓠꓵ ꓕꓯ ꓡꓰ ꓬꓲ ꓡꓰ ꓫꓵꓽ ꓗꓴꓷꓼ ꓐꓲ ꓢꓯꓸ ꓬꓲꓼ ꓡ ꓢꓲ ꓢꓴ ꓡ-ꓢ-ꓣꓳ ꓔꓬ ꓟ ꓐꓱ-ꓕ-ꓠꓲ ꓗꓪ ꓛꓲ ꓡ ꓡꓳ꓿ ꓬꓲ ꓪꓽ ꓖꓳ ꓗꓪ ꓬꓲ ꓔꓯ ꓟꓶꓽ ꓘꓶꓽ ꓤ ꓫꓬꓹ ꓖꓶ ꓤ ꓢꓲ ꓟꓸ-ꓕ ꓡꓰ ꓣꓱꓽ ꓙ ꓡꓳ꓿ ꓬꓲ ꓮꓲ ꓐꓲ ꓕꓲ ꓪꓺꓼ ꓤ ꓤ ꓮꓲ ꓐꓲ ꓖꓳ ꓗꓪ ꓗꓳꓸ ꓔꓬ ꓢꓴ ꓐꓴ ꓗꓳ ꓡꓳ ꓗꓪ ꓡ-ꓢ-ꓣꓳ ꓟꓲꓽ ꓔꓬ ꓡꓳ꓿ ꓟ-ꓡꓲ ꓠꓬ ꓮꓽ ꓘꓶꓸ ꓒꓴꓽˍ ꓟ ꓠꓻ ꓔꓶ ꓫꓱ ꓠꓳ ꓞꓶ ꓝꓲ ꓢꓲ ꓠꓵ ꓡꓴ ꓔꓯꓹ ꓡ ꓢꓲ ꓬꓰ-ꓢꓴ ꓛꓲ ꓒꓰꓹ ꓗꓪ ꓟꓲ ꓗꓶꓽ ꓢꓲ ꓠꓵ ꓬꓲ ꓪꓴꓸ ꓞꓱꓻ ꓡꓰ ꓫꓵꓽ ꓗꓷˍ ꓡꓳ꓿ ꓗꓴ ꓡꓲ ꓢꓲ ꓦꓲ ꓗꓪ ꓠꓬ ꓫꓱ ꓠꓳ ꓞꓶ ꓐꓴꓽˍ ꓡꓰ ꓐꓲ ꓡꓰˍ ꓡꓳ꓿ ꓗꓴ ꓡꓲ ꓥ ꓟꓲ ꓗꓸ ꓠꓯꓸ ꓬꓰ-ꓢꓴ ꓔꓯ ꓪꓴꓽ ꓤ ꓠ ꓗꓹ ꓢꓴ ꓘꓹ ꓡꓱ ꓢꓴ ꓣꓳ ꓓꓻ ꓡꓰ ꓫꓱ ꓠꓳ ꓞꓶ ꓕꓱ ꓟ ꓠꓬ ꓕꓲ ꓘꓳꓼ ꓪꓽ ꓩꓴ ꓞꓲ ꓥ ꓡꓳ꓿ ꓮꓸ ꓫꓵ ꓪꓴꓸ ꓠꓬꓲ ꓓꓲ-ꓠ-ꓣꓲ 300 ꓒꓯꓼ ꓑ ꓗꓷ ꓢꓲ ꓢꓳ ꓫꓸ ꓔꓯ ꓟꓽ ꓖꓶ ꓡ ꓐꓯˍ ꓡꓳ꓿ ꓬꓲ ꓕꓱ ꓡꓱ ꓐꓯˍ ꓟ ꓠꓬ ꓢꓳ ꓫꓸ ꓔꓯ ꓙꓽ ꓗꓳꓸ ꓠꓬꓲ ꓟꓽ ꓥ꓿ ꓬꓲ ꓠꓽ ꓒꓴ ꓫꓸ ꓢꓴ ꓥ ꓢꓲ ꓒꓴ ꓗꓴ ꓕꓴ ꓗꓪ ꓗꓶ ꓔ ꓟ ꓒꓴ ꓘꓴ ꓩꓴ ꓡꓲ ꓠꓵ ꓥ ꓡꓳ꓿ ꓗꓴ ꓡꓲ ꓠꓵ ꓬꓰ-ꓢꓴ ꓡꓰ ꓬꓲ ꓔꓯ ꓕꓽ ꓘꓶꓻ ꓡꓶꓽ ꓥꓪ ꓔꓯ ꓕꓴꓻˍ ꓟ ꓦꓬꓼ ꓠꓵ ꓐꓱ ꓢꓴ ꓠꓴ ꓞꓶ ꓕꓱ ꓟ ꓬꓲ ꓫꓸ ꓔ ꓟ ꓥ ꓡꓳ꓿ ꓢꓴ ꓫꓸ ꓠꓬ ꓮ ꓕꓯꓽˍ ꓟꓲ ꓠꓴ ꓪꓽ ꓐꓲ ꓔꓬ ꓡꓳ꓿ ꓥꓪ ꓠꓽ ꓮ ꓕꓯꓽ ꓟꓳꓼ ꓕꓯ ꓠꓴ ꓪꓽ ꓐꓲ ꓟꓽ ꓔꓬ ꓐꓯˍ ꓡꓳ꓿ ꓮ ꓟꓶ ꓣꓱꓽ ꓗꓷ ꓟ ꓠꓬ ꓬꓳ-ꓦ ꓕꓳ ꓶ 12 ꓕꓱ 10 ꓗꓪ ꓐꓲ 8 ꓝꓲ ꓗꓪ ꓛꓲ ꓪꓯꓼ ꓟ ꓥ ꓡꓳ꓿